ꓕꓱ ꓕꓲ ꓙꓵꓹ ꓗꓪ ꓠꓬ ꓣꓳ ꓪꓴ-ꓢ ꓐꓯ ꓘꓶ ꓠ ꓠꓹ ꓠꓹ ꓟ ꓬꓲ ꓙꓵꓻ ꓥꓳ꓿ ꓖꓳ ꓡꓱ ꓠꓬꓲ ꓣꓳ ꓟꓸ ꓒ ꓒꓲ-ꓡꓲ-ꓟꓴ ꓗꓪ ꓐꓰ ꓪꓴ-ꓢ ꓐꓯ ꓘꓶ ꓚ ꓟꓸ ꓖꓶ ꓡ ꓓꓴ ꓥ ꓪ꓿ ꓢꓲ ꓡꓲ ꓐꓰ ꓣꓳ ꓪꓴ-ꓢ ꓐꓯ ꓘꓶ ꓔꓯ ꓘꓳ ꓣꓴ ꓓꓴ ꓬꓰ ꓡꓯ꓿ ꓥ ꓪ꓿ ꓕꓲ ꓠꓬꓲ ꓦꓬꓼ ꓗꓪ ꓠꓬ ꓘꓳ ꓫꓵꓽ ꓠꓽ ꓘꓳ ꓫꓵꓽ ꓢꓲ ꓟꓬ ꓙꓳ ꓮꓸ ꓫꓵ ꓠꓽ ꓫꓵ ꓐꓯ ꓖꓴ ꓟꓽ ꓓ꓿ ꓧꓶꓽ ꓒ ꓘꓳ ꓫꓵꓽ ꓬꓲ ꓔꓬ ꓢꓴˍ ꓟꓲ ꓦꓬꓼ ꓟꓽ ꓙꓳ꓿ ꓬꓲ ꓖꓳ ꓡꓱ ꓟꓬꓹ ꓫꓵ ꓗꓪ ꓘꓳ ꓒꓳꓹ ꓡ ꓟ ꓔꓯˍ ꓟꓲ ꓮꓽ ꓘꓶꓹ ꓠꓲꓹ ꓟ ꓗꓪ ꓢꓴ ꓔꓬ ꓢꓴˍ ꓟꓲ ꓙꓳˍ꓿ ꓙꓵꓽ ꓡꓰ ꓮꓽ ꓙꓵ ꓑꓲꓸ ꓗꓪ ꓛꓲ ꓙ ꓖꓴ ꓡꓰ ꓮꓽ ꓙꓵ ꓞꓲꓽ ꓗꓪ ꓛꓲ ꓬꓲ ꓘꓳ ꓫꓵꓽ ꓡꓰ ꓐꓯ ꓢꓲ ꓠꓲ ꓮꓽ ꓘꓶꓹ ꓢꓯꓼ ꓕꓵꓼ ꓢꓴ ꓙꓳˍ꓿ ꓥꓳ ꓕꓲ ꓠꓬꓲ ꓡꓰ ꓕꓲ ꓠꓬꓲ ꓘꓳ ꓫꓵꓽ ꓓꓰꓽ ꓥꓳ꓿ ꓠꓬꓲꓸ ꓟꓲ ꓕꓱ ꓕꓲ ꓙꓵꓽ ꓟ ꓠꓬ ꓮ ꓕꓯꓹ ꓟꓽ ꓡ ꓡ ꓪ꓿ ꓬꓲ ꓖꓳ ꓡꓱ ꓘꓳ ꓫꓵꓽ ꓟꓽ ꓓꓰ ꓥꓳ꓿ ꓫꓸ ꓠꓯꓹ ꓫꓵꓽ ꓫꓸ ꓠꓯꓹ ꓫꓵꓽ ꓕꓱ ꓡꓱ ꓓꓯ ꓖꓯ ꓓꓴ ꓟ ꓓꓰꓽ ꓥ ꓪ꓿ ꓠꓬꓲꓸ ꓟꓲ ꓣꓳ ꓦ ꓡꓱ ꓢꓴ ꓐꓴ ꓠꓬ ꓪ ꓜꓲ ꓟꓽ ꓦ ꓡꓱ ꓢꓴ ꓡꓲ ꓘꓳ ꓫꓵꓽ ꓔꓯ ꓠꓲꓹ ꓟ ꓢꓲ ꓢ ꓢꓲ ꓠꓲ ꓢꓪꓸ ꓗꓴꓸ ꓔ ꓕꓽ ꓣꓳ ꓥ ꓟꓲ ꓪ ꓜꓲ ꓪꓴ-ꓢ ꓙ ꓖꓴ ꓠꓯꓸꓼ ꓗꓪ ꓕꓶꓻ ꓡꓰ ꓠꓹ ꓟ ꓪ ꓜꓲ ꓓꓵꓽ ꓙ ꓗꓴꓸ ꓞꓳ ꓬꓰ ꓙꓲꓽ ꓙꓳˍ ꓥ꓿ ꓠꓬꓲꓸ ꓟꓲ ꓣꓳ ꓙꓻ ꓡꓯꓽ ꓘꓳ ꓠꓲꓹ ꓫꓸ ꓟ ꓟꓸ ꓟꓲ ꓠꓬ ꓣꓳ ꓐꓯˍ ꓟ ꓕꓱ ꓕꓲ ꓘꓶꓽ ꓗꓪ ꓐꓰ ꓙꓻ ꓡꓯꓽ ꓘꓳ ꓓꓴ ꓥ ꓪ꓿ ꓣꓳ ꓐꓯˍ ꓟ ꓕꓱ ꓟ ꓠꓽ ꓠꓲ ꓮꓽ ꓙꓵ ꓕꓲ ꓟ ꓣꓳ ꓐꓯˍ ꓟ ꓗꓪ ꓡꓲ ꓢꓴ ꓥꓳꓽ ꓗꓪ ꓙꓳ ꓬꓲ ꓤ ꓬꓲ ꓤ ꓒꓶꓻ ꓓꓳ ꓡ ꓕꓯ ꓮ ꓟꓬ ꓫꓵꓽ ꓙꓳˍ ꓐꓷ ꓥ ꓐꓯ ꓕꓯ ꓠꓽ ꓠꓲ ꓕꓲ ꓡꓲꓹˍ ꓥꓳ꓾ ꓥ ꓠꓴꓽ ꓕꓲ ꓡꓲꓹˍ ꓥꓳ ꓐꓯˍ ꓟ ꓖꓶ ꓣꓳꓽ ꓥꓳ꓾ ꓥ ꓠꓴꓽ ꓕꓲ ꓫꓵꓽ ꓓꓰꓽ ꓥꓳ꓾ ꓥ ꓠꓴꓽ ꓕꓲ ꓫꓵꓽ ꓕꓲ ꓐꓴˍ ꓥꓳ ꓐꓯˍ ꓟ ꓖꓶ ꓣꓳꓽ ꓔꓲꓸ ꓥ ꓪ꓿ ꓥ ꓠꓴꓽ ꓕꓲ ꓪꓳꓼ ꓓꓰꓽ ꓥꓳ꓾ ꓕꓲ ꓪꓳꓼ ꓐꓯˍ ꓟ ꓐꓰ ꓥꓪ ꓠꓴꓽ ꓕꓲ ꓚꓴꓽ ꓓꓰꓽ ꓥꓳ ꓐꓯˍ ꓟ ꓠꓬ ꓣꓳꓽ ꓔꓲꓸ ꓥ ꓪ꓿ ꓥꓪ ꓠꓴꓽ ꓕꓲ ꓟꓵꓽ ꓢꓴˍ ꓓꓰꓽ ꓥ ꓐꓯˍ ꓖꓶ ꓥꓪ ꓠꓴꓽ ꓠꓬ ꓕꓯꓸ ꓟꓵꓽ ꓢꓴˍ ꓓꓰꓽ ꓥ ꓐꓯ ꓕꓯ ꓣꓳꓽ ꓔꓲꓸ ꓥ ꓪ꓿ ꓥꓪ ꓠꓴꓽ ꓕꓲ ꓦꓲ ꓡ ꓞꓳˍ ꓓꓰꓽ ꓥ ꓐꓯ ꓕꓯ ꓮ ꓑ ꓕꓲ ꓟ ꓟꓽ ꓬꓲ ꓤ ꓕꓲ ꓦꓲ ꓡ ꓞꓳˍ ꓢꓴ ꓣꓳꓽ ꓔꓲꓸ ꓥ ꓪ꓿ ꓥꓪ ꓠꓴꓽ ꓠꓬ ꓕꓲ ꓝꓮꓲ ꓝꓲˍ ꓢꓴ ꓥꓳ ꓐꓯ ꓖꓶ ꓣꓳꓽ ꓔꓲꓸ ꓥ ꓪ꓿ ꓥꓪ ꓠꓴꓽ ꓠꓬ ꓕꓲ ꓜꓴꓻ ꓓꓰꓽ ꓥꓳ ꓐꓯ ꓖꓶ ꓠꓲ ꓥꓪ ꓠꓴꓽ ꓕꓲ ꓐꓴ ꓟ ꓥꓪ ꓠꓴꓽ ꓮꓽ ꓙꓵ ꓢꓲ ꓕꓲ ꓜꓴˍ ꓥꓳ ꓕꓲ ꓐꓴˍ ꓥꓳ ꓪꓴꓸ ꓟ ꓖꓶ ꓣꓳꓽ ꓔꓲꓸ ꓥ ꓪ꓿ ꓥ ꓠꓴꓽ ꓠꓬ ꓕꓲ ꓗꓴꓷꓼ ꓢꓴ ꓥꓳ ꓕꓯꓹ ꓗꓴꓷꓼ ꓢꓴ ꓥꓳ ꓡꓳꓽ ꓟꓲꓽ ꓗꓴꓷꓼ ꓢꓴ ꓥꓳ ꓐꓯˍ ꓟ ꓖꓶ ꓣꓳꓽ ꓔꓲꓸ ꓥ ꓪ꓿ ꓥꓪ ꓠꓴꓽ ꓠꓬꓲꓽ ꓛꓱꓽ ꓙꓳˍ ꓥꓳ ꓐꓯ ꓥꓪ ꓠꓴꓽ ꓕꓲ ꓛꓱꓽ ꓐꓯ ꓕꓽ ꓖꓶ ꓕꓲ ꓕꓲ ꓛꓱꓽ ꓟ ꓥꓪ ꓠꓴꓽ ꓕꓲ ꓛꓱꓽ ꓟ ꓥ ꓪ ꓐꓯ ꓕꓯ ꓠꓬ ꓣꓳꓽ ꓔꓲꓸ ꓥ ꓪ꓿ ꓪꓴꓸ ꓟ ꓖꓶ ꓣꓳꓽ ꓔꓲꓸ ꓗꓷ ꓬꓰˍ ꓥꓳ꓿ ꓥꓪ ꓠꓴꓽ ꓠꓬ ꓕꓲ ꓧꓶꓹˍ ꓥꓳ꓿ ꓢꓲ ꓗꓸ ꓓꓻ ꓟ ꓟꓬ ꓕꓶꓹ ꓙꓳˍ ꓖꓶ ꓠꓲ ꓕꓲ ꓧꓶꓹ ꓧꓶ ꓡ ꓕꓯ ꓣꓳꓽ ꓔꓲꓸ ꓥ ꓪ꓿ ꓕꓲ ꓟꓽ ꓔꓲꓸ ꓥ ꓪ꓿ ꓣꓳꓽ ꓐꓯˍ ꓟ ꓪꓴꓸ ꓡꓰ ꓬꓲ ꓟꓸ ꓟꓲꓽ ꓟ ꓒꓶꓻ ꓓꓳ ꓡ ꓕꓯ ꓮꓽ ꓟꓬꓹ ꓫꓵꓽ ꓐꓯ ꓗꓽ ꓓꓴ ꓙꓳˍ ꓐꓷ ꓥ꓿ ꓠꓬꓲꓸ ꓟꓲꓽ ꓪꓴ-ꓢ ꓤ ꓠꓱ ꓠꓬ ꓣꓳꓽ ꓓꓰꓽ ꓥ ꓪ ꓐꓯˍ ꓟ ꓗꓪ ꓐꓰ ꓙꓻ ꓡꓯꓽ ꓘꓳ ꓓꓴ ꓥ ꓪ꓿ ꓬꓲ ꓪꓴꓸ ꓕꓲ ꓝꓲꓸ ꓵ ꓓꓴ ꓠꓬ ꓬꓳ-ꓦ ꓕꓳ ꓶ 17 ꓕꓱ 11 ꓝꓲꓸ ꓗꓪ ꓕꓱ ꓡꓱ ꓐꓳ ꓔ ꓡꓳ꓿ ꓕꓱ ꓡꓱ ꓖꓳ ꓑꓳꓸ ꓥꓪ ꓠꓬ ꓟꓲ ꓠꓯ ꓗꓪ ꓟꓽ ꓔꓬ꓾ ꓥꓪ ꓠꓬ ꓠꓴ ꓔꓯ ꓡꓻ ꓥꓳ꓿ ꓖꓳ ꓡꓱ ꓥ ꓟꓲ ꓬꓲ ꓪꓽ ꓠꓽ ꓟꓲ ꓠꓯ ꓗꓪ ꓔꓬ ꓢꓰꓽ ꓡꓳ꓿ ꓢꓲꓽ ꓫꓬ ꓟ ꓐꓹ ꓐꓽꓳ꓾ ꓣꓳꓽ ꓠꓬ ꓕꓲ ꓣꓳˍ ꓡꓰ ꓥ ꓟ ꓡꓰ ꓐꓰ ꓠꓴ ꓡꓰ ꓥꓪ ꓔꓯ ꓖꓶ ꓔ ꓢꓴ ꓐꓴˍ ꓟꓲ ꓕꓲ ꓟꓹ ꓒꓬꓱꓼ ꓡ ꓠꓹ ꓟ ꓠꓴ ꓡꓰ ꓥꓪ ꓔꓯ ꓖꓶ ꓔ ꓟ ꓪꓽ ꓠꓬꓲˍ ꓟ ꓟꓬꓱꓺ ꓗꓪ ꓐꓰ ꓬꓲ ꓪꓽ ꓔꓯ ꓫꓸ ꓙ꓿ ꓬꓰ-ꓢꓴ ꓠꓲ ꓪꓽ ꓘꓴˍ ꓕꓯ ꓢꓲꓽ ꓫꓬ ꓟ ꓐꓹꓳ ꓐꓹ ꓐꓽꓳ ꓐꓯ ꓕꓯ ꓠꓬ ꓐꓹ ꓐ ꓪꓴ-ꓢ ꓔꓯ ꓘꓴꓻ ꓔꓬ ꓥꓳ꓿ ꓣꓳ ꓕꓲ ꓟ ꓡꓰ ꓥ ꓟ ꓡꓰ ꓐꓰ ꓣꓳ ꓐꓯˍ ꓟ ꓠꓬ ꓕꓲ ꓟ ꓟ ꓔꓯ ꓠꓽ ꓣꓳ ꓠꓽ ꓐꓯ ꓟꓽ ꓙꓲ ꓥ꓿ ꓠꓬꓲꓽ ꓢ ꓟ ꓟ ꓔꓯ ꓢꓲ ꓣꓳ ꓐꓯˍ ꓥꓳ꓿ ꓪꓴ-ꓢ ꓟꓲ ꓠꓬꓲꓽ ꓢ ꓟ ꓟ ꓕꓲ ꓟ ꓡꓰ ꓥ ꓟ ꓡꓰ ꓐꓰ ꓠꓴ ꓥꓪ ꓔꓯ ꓖꓶ ꓡ ꓟ ꓘꓴ ꓜꓲ ꓞꓳ ꓐꓴ ꓔꓯ ꓥ ꓟꓲ ꓕꓲ ꓟ ꓡꓰ ꓒꓬꓱꓼ ꓡ ꓠꓹ ꓟ ꓠꓴ ꓪꓽ ꓠꓬꓲˍ ꓟ ꓟꓲ ꓗꓪ ꓐꓰ ꓬꓲꓻ ꓙ ꓐꓰ ꓬꓰ-ꓢꓴ ꓡꓰ ꓕꓱ ꓡꓱ ꓪꓽ ꓘꓴˍ ꓥ꓿ ꓕꓱ ꓟ ꓠꓬ ꓬꓰ-ꓢꓴ ꓟꓲ ꓠꓯ ꓞꓳ ꓤ ꓐꓰ ꓧꓹ ꓙꓰ ꓓꓴ ꓬꓰ ꓕꓽ ꓬꓲ ꓖꓳ ꓡꓱ ꓪꓽ ꓘꓴˍ ꓟ ꓟꓸ ꓟꓲ ꓕꓲ ꓟ ꓥ ꓪ꓿ ꓖꓳ ꓟ ꓑꓶꓸ ꓓꓴ ꓣꓳꓽ ꓐꓯˍ ꓟ ꓕꓱ ꓟ ꓔꓯ ꓪꓴ-ꓢ ꓔꓯ ꓡꓳꓸ ꓠꓬꓹ ꓕꓯ ꓡꓲ ꓢꓴ ꓥꓳꓽ ꓗꓪ ꓠꓬ ꓪꓴ-ꓢ ꓐꓯˍ ꓟ ꓠꓬ ꓮꓽ ꓘꓶꓸ ꓡꓶꓸ ꓜꓳꓽ ꓡꓶꓸ ꓜꓳꓽ ꓥ꓿ ꓪꓴꓽ ꓐꓯˍ ꓟ ꓠꓬ ꓪꓴꓽ ꓓꓰ ꓡꓰˍ ꓟ ꓥꓳ꓾ ꓢ ꓐꓯˍ ꓟ ꓠꓬ ꓢ ꓟ ꓥꓳ꓾ ꓢ ꓟ ꓟ ꓪꓴꓽ ꓓꓰ ꓡꓰˍ ꓟ ꓢ ꓟ ꓟ ꓔꓯ ꓐꓯ ꓔꓬ ꓥꓳ꓿ ꓬꓲ ꓚꓰꓹ ꓪꓴꓸ ꓕꓳ ꓶ 1 ꓕꓱ 26 ꓝꓲꓸ ꓗꓪ ꓡꓳꓸ ꓠꓬꓹ ꓕꓯ ꓡꓯꓼ ꓣꓳꓽ ꓠꓬ ꓣꓳꓽ ꓐꓬꓱꓽˍ ꓐꓰ ꓣꓳꓽ ꓒꓬꓱꓽ ꓔꓯ ꓛꓳ ꓢꓲ ꓞꓳ ꓤ ꓚꓰꓼ ꓡꓯ ꓐꓯ ꓢꓲ ꓠꓲ ꓟꓲ ꓠꓯ ꓕꓱ ꓟ ꓔꓯ ꓙꓵꓽ ꓢꓴ ꓬꓰ ꓝꓲ ꓡꓯ ꓐꓰ ꓖꓳ ꓡꓱ ꓪꓴꓸ ꓡꓯꓽ ꓘꓳˍ ꓥ꓿ ꓮ ꓕꓽ ꓟ-ꓕꓲ ꓕꓳ ꓶ 28 ꓕꓱ 19 ꓝꓲꓸ ꓗꓪ ꓐꓯ ꓕꓯ ꓠꓬ ꓠꓴ ꓪꓽ ꓙꓰ ꓢꓲ ꓢꓲ ꓤ ꓒꓬꓱꓼ ꓡ ꓠꓹ ꓟ ꓶꓼ ꓓꓳ ꓫꓱꓹ ꓓꓳ ꓚ ꓟꓸ ꓖꓶ ꓙꓵꓻ ꓢꓲ ꓘꓳ ꓣꓴ ꓡ ꓢꓴ ꓔꓯ ꓐꓹ ꓐ ꓮ ꓐꓲ ꓢꓲꓽ ꓫꓬ ꓟ ꓦ ꓟꓬꓱꓺ ꓗꓪ ꓐꓰ ꓗꓳ ꓓꓱ ꓔꓲꓹ ꓖꓶ꓿ ꓕꓱ ꓟ ꓠꓬ ꓢ ꓟ ꓟ ꓠꓬ ꓕꓲ ꓟ ꓥꓳ꓾ ꓢ ꓐꓴ ꓟ ꓠꓬ ꓕꓲ ꓐꓴ ꓥꓳ꓾ ꓢ ꓐꓴ ꓛꓲ ꓤ ꓕꓲ ꓚꓱꓹ ꓟ ꓠꓬ ꓕꓲ ꓚꓱꓹ ꓡꓰ ꓥꓳ꓿ ꓚꓲ ꓙ ꓕꓲ ꓚꓱꓹ ꓚꓲ ꓤ ꓗꓪ ꓥ ꓟꓬꓽ ꓘꓶꓸ ꓪꓴꓽ ꓚꓪ ꓥꓳ꓿ ꓢ ꓐꓴ ꓟ ꓕꓲ ꓚꓱꓹ ꓪꓴꓽ ꓗꓷ ꓔ ꓟ ꓐꓱ ꓩꓴ ꓡ ꓥꓳ ꓐꓯ ꓢ ꓟ ꓢ ꓧꓹ ꓓꓳ ꓡ ꓬꓲ ꓟꓲ ꓟꓬ ꓥꓳ ꓐꓯ ꓢ ꓐꓴ ꓖꓳ ꓡꓱ ꓖꓶ ꓟ ꓬꓲ ꓚꓱꓹ ꓕꓲ ꓚꓱꓹ ꓮꓽ ꓟꓳꓻ ꓥ꓿ ꓠꓬꓲꓸ ꓟꓲ ꓪꓴ-ꓢ ꓐꓯˍ ꓟ ꓣꓳ ꓦ ꓡꓱ ꓔꓬ ꓟ ꓪꓴ-ꓢ ꓥ ꓟꓲ ꓕꓱ ꓡꓱ ꓔꓳꓸ ꓫꓵꓽ ꓥꓳ꓿ ꓪꓴ-ꓢ ꓠꓬ ꓕꓲ ꓔꓲꓸ ꓡꓰ ꓟ ꓪꓴ-ꓢ ꓐꓯˍ ꓟ ꓠꓽ ꓠꓲ ꓓꓳ ꓙꓰ ꓕꓳ ꓶ 3 ꓕꓱ 14 ꓝꓲꓸ ꓗꓪ ꓡꓳꓸ ꓠꓬꓹ ꓕꓯ ꓟꓳ-ꓫꓲ ꓡꓰ ꓪꓴ-ꓢ ꓔꓯ ꓠ ꓠꓬꓲ ꓪ꓿ ꓪꓴ-ꓢꓺꓳ ꓙꓳ ꓬꓲ-ꓙꓲ ꓟꓵꓽ ꓗꓪ ꓔꓬ ꓟ ꓠꓲ ꓬꓲ-ꓢꓷ-ꓡꓰ ꓡ ꓞꓳ ꓐꓴ ꓠꓲ ꓥꓪ ꓔꓯ ꓠ ꓠꓬꓲ ꓡ ꓕꓯ ꓠꓴ ꓔꓯ ꓝꓲ ꓡ ꓢꓴ ꓟ ꓬꓲ ꓟꓬ ꓡꓰ ꓟꓬ ꓡ ꓐꓯ ꓕꓯ ꓮ ꓡꓲ ꓐꓯ ꓖꓶ ꓠ ꓠꓯꓹ ꓡ ꓐꓰ ꓐꓯ ꓕꓯ ꓥꓪ ꓟꓬꓱ ꓠꓬ ꓥꓪ ꓙꓵꓽ ꓥꓪ ꓟꓴ ꓔꓬ ꓢꓴ ꓥꓪ ꓐꓯˍ ꓟ ꓠꓬ ꓕꓲ ꓣꓳˍ ꓡꓰ ꓟ ꓕꓲ ꓔꓲꓸˍ ꓡꓰ ꓟ ꓥ ꓫꓵꓽ꓿ ꓥꓪ ꓐꓯˍ ꓟ ꓠꓬ ꓕꓲ ꓟ ꓥꓳ꓿ ꓪꓴ-ꓢ ꓥꓪ ꓠꓬ ꓥꓪ ꓙꓵꓽ ꓥꓪ ꓟꓴ ꓔꓬ ꓢꓴ ꓪꓴ-ꓢ ꓥ ꓡꓳ ꓐꓰ ꓕꓱ ꓡꓱ ꓐꓯ ꓖꓶ ꓐꓯꓳ꓿ ꓪꓴ-ꓢ ꓔꓯ ꓠꓬ ꓢ ꓣꓳ ꓕꓲ ꓘꓳ ꓓꓵꓽ ꓐꓯ ꓖꓶ ꓜꓳꓽ꓿ ꓕꓲ ꓔꓲꓸˍ ꓡꓰ ꓟ ꓪꓴ-ꓢ ꓐꓯ ꓖꓶ ꓜꓳꓽ꓿ ꓕꓱ ꓡꓱ ꓔꓳꓸ ꓫꓵꓽ ꓣꓳ ꓪꓴ-ꓢ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳꓽ ꓔꓯ ꓥ ꓟꓲ ꓬꓲ ꓘꓴ ꓜꓲ ꓞꓳ ꓐꓴ ꓔꓯ ꓢꓲꓽ ꓫꓬ ꓟ ꓐꓹ ꓐꓽꓳ ꓣꓳꓽ ꓕꓲ ꓟ ꓡꓰ ꓥ ꓟ ꓡꓰ ꓐꓰ ꓠꓴ ꓥꓪ ꓔꓯ ꓖꓶ ꓡ ꓢꓴ ꓥꓪ ꓫꓵꓽ ꓗꓪ ꓐꓰ ꓪꓴꓻ ꓔ ꓟ ꓘꓴ ꓜꓲ ꓞꓳ ꓮꓽ ꓙꓵ ꓔꓯ ꓥ ꓟꓲ ꓕꓲ ꓟ ꓡꓰ ꓒꓬꓱꓼ ꓡ ꓠꓹ ꓟ ꓠꓴ ꓡꓰ ꓬꓰ ꓙ ꓡꓯ ꓐꓰ ꓣꓳꓽ ꓔꓯ ꓕꓱ ꓡꓱ ꓐꓯˍ ꓡ꓿ ꓖꓳ ꓡꓱ ꓠꓬꓲ ꓠꓬꓲꓸ ꓟꓲ ꓣꓳꓽ ꓔꓯ ꓥꓳꓽ ꓕꓲ ꓟ ꓐꓯ ꓠꓬ ꓬꓲ-ꓩꓴ-ꓢꓳ ꓕꓳ ꓶ ꓗꓪ ꓡꓳꓸ ꓠꓬꓹ ꓕꓯ 5 ꓕꓱ 23 ꓝꓲꓸ ꓗꓪ ꓕꓱ ꓡꓱ ꓐꓳ ꓔ ꓡꓳ꓿ ꓮ ꓡꓲꓳ ꓐꓯ ꓠꓬ ꓙꓲ-ꓢꓴ ꓠꓽ ꓘꓴ ꓜꓲ ꓞꓳ ꓬꓲ ꓪꓴꓸ ꓓꓵ ꓥ ꓟ ꓡꓰ ꓐꓰ ꓠꓬꓲꓸ ꓟꓲ ꓣꓳ ꓦ ꓡꓱ ꓔꓬ ꓟ ꓪꓴ-ꓢ ꓤ ꓠꓱ ꓢꓲꓽ ꓫꓬ ꓔꓳ ꓶ 66 ꓑꓶꓸ ꓔꓯ ꓜꓱꓽ ꓢꓲ ꓘꓳ ꓣꓴ ꓔꓬ ꓟ ꓪꓴ-ꓢ ꓤ ꓠꓱ ꓪꓴꓸ ꓓꓵ ꓟ ꓠꓬ ꓬꓰ-ꓢꓴ ꓥ ꓡꓳ꓿ ꓘꓴ ꓜꓲ ꓞꓳ ꓪꓴꓸ ꓓꓵ ꓠꓬ ꓙꓲ-ꓢꓴ ꓥ ꓡꓳ ꓐꓰ ꓢꓲꓽ ꓫꓬ ꓔꓳ ꓗꓪ ꓐꓯ꓿ ꓪꓴꓸ ꓓꓵ ꓕꓲ ꓟ ꓗꓪ ꓠꓳꓽ ꓞꓹ ꓟ ꓡꓯꓼ ꓗꓸ ꓡꓯꓼ ꓟꓲ ꓡꓯꓼ ꓠꓬꓲ ꓛꓲ ꓠꓬꓲ ꓖꓳ ꓓꓱ ꓡꓯꓼ ꓗꓸ ꓡꓯꓽ ꓘꓳ ꓕꓲ ꓐꓽ ꓟ ꓠꓲ ꓚꓴꓹ ꓕꓽ ꓠꓬ ꓠꓻ ꓖꓬ ꓡꓯꓼ ꓶꓸ ꓕꓲ ꓐꓽ ꓟ ꓠꓲ ꓬꓲ ꓢꓯꓼ ꓟ ꓠꓬ ꓟꓽ ꓫꓱꓸ ꓡꓯꓽ ꓘꓳ꓿ ꓬꓲ ꓟꓬꓱꓽ ꓐꓲꓽ ꓘꓶꓽˍ ꓟꓲ ꓟꓽ ꓫꓱꓸ ꓡꓯꓽ ꓘꓳ꓿ ꓛꓲ ꓒꓯꓹ ꓟ ꓡꓯꓽ ꓘꓳ ꓕꓲ ꓐꓽ ꓟ ꓠꓲ ꓑꓰꓹ ꓕꓽ ꓐꓶ ꓡꓳꓸ ꓟ ꓡꓰ ꓶꓻ ꓑꓰꓹ ꓛꓲ ꓓ꓿ ꓡꓯꓼ ꓶꓸ ꓕꓲ ꓐꓽ ꓟ ꓠꓲ ꓑꓰꓹ ꓕꓽ ꓪꓴꓸ ꓠꓬꓲ ꓛꓲ ꓟꓽ ꓓ꓿ ꓟꓽ ꓫꓱꓸ ꓡꓯꓽ ꓘꓳˍ ꓟ ꓢꓯꓼ ꓪꓽ ꓐꓲ ꓞꓹ ꓟ ꓪꓴ-ꓢ ꓬꓲ ꓘꓴ ꓜꓲ ꓞꓳ ꓐꓴ ꓥ ꓡꓳ꓿ ꓠꓬꓲꓸ ꓟꓲ ꓣꓳ ꓟꓲ ꓠꓯ ꓗꓪ ꓢꓯꓸ ꓔꓯ ꓔ ꓑꓳꓸ ꓬꓰ-ꓢꓴ ꓬꓲ ꓫꓵꓽ ꓗꓪ ꓐꓰ ꓪꓴꓻ ꓟꓶ ꓡꓰ ꓢꓴ ꓪꓴꓸ ꓓꓵ ꓕꓲ ꓟ ꓔꓯ ꓝꓸ ꓞꓹ ꓢꓴ ꓬꓰ-ꓢꓴ ꓙꓲ-ꓢꓴ ꓔꓯ ꓝꓸ ꓞꓹ ꓟ ꓘꓴ ꓜꓲ ꓞꓳ ꓐꓴ ꓠꓽ ꓕꓲ ꓐꓱ ꓐꓱ ꓠꓬ ꓙꓵꓻ ꓠꓲꓹ ꓮꓽ ꓘꓶꓸ ꓙꓳ꓾ ꓕꓲ ꓐꓱ ꓐꓱ ꓠꓬ ꓪꓽ ꓠꓬꓲˍ ꓟ ꓟꓲꓽ ꓬꓰ ꓐ ꓡ꓾ ꓕꓲ ꓐꓱ ꓐꓱ ꓠꓬ ꓟꓸ ꓟꓲꓽ ꓗꓪ꓾ ꓕꓲ ꓐꓱ ꓐꓱ ꓠꓬ ꓫꓱꓸ ꓤˍ ꓟ ꓟꓲꓽ ꓗꓪ ꓬꓲ ꓫꓵꓽ ꓬꓲ ꓙꓵꓽ ꓬꓰ ꓐ ꓡ ꓟ ꓟꓬꓱꓽ ꓐꓬꓱꓼ ꓘꓶꓽ ꓟꓽ ꓫꓱꓸ ꓡꓯꓽ ꓘꓳˍ꓿ ꓟꓽ ꓫꓱꓸ ꓡꓯꓽ ꓘꓳˍ ꓥ ꓟꓲ ꓣꓳꓽ ꓪꓽ ꓓꓰꓽ ꓥꓳ꓿ ꓪꓴꓸ ꓓꓵ ꓕꓲ ꓢꓶꓽ ꓗꓪ ꓝꓸ ꓞꓹ ꓟ ꓑꓶꓸ ꓓꓴ ꓦꓰꓼ ꓠꓴ ꓠꓽ ꓛꓲ ꓒꓯꓹ ꓟꓽ ꓥ ꓠꓬꓲ ꓥꓪ ꓡꓯꓼ ꓒꓯꓹ ꓐꓰ ꓮꓸ ꓫꓵ ꓪꓽ ꓡꓯꓽ ꓘꓳ ꓓꓴ ꓟꓽ ꓙꓳ꓿ ꓠꓴ ꓠꓽ ꓛꓲ ꓒꓯꓹ ꓥ꓾ ꓥꓪ ꓠꓽ ꓡꓯꓼ ꓒꓯꓹ ꓥ ꓐꓯ ꓟꓽ ꓠ ꓐꓰ ꓢꓲꓽ ꓫꓬ ꓕꓳ ꓗꓪ ꓖꓳ ꓡꓱ ꓐꓯˍ ꓥ꓿ ꓮꓽ ꓙꓵ ꓡꓱꓸ ꓠꓬ ꓖꓳ ꓓꓱ ꓡꓯꓼ ꓗꓸ ꓗꓪ ꓠꓳꓽ ꓞꓹ ꓟ ꓑꓶꓸ ꓓꓴ ꓛꓲ ꓫꓸ ꓠꓬꓲ ꓥ ꓟꓲ ꓛꓲ ꓢꓱꓽ ꓥ ꓟꓲ ꓙꓬ ꓟꓵ ꓕꓲ ꓕꓷ ꓡꓰ ꓕꓲ ꓕꓷ ꓥ ꓟꓲ ꓬꓲ ꓖꓳ ꓡꓱ ꓬꓰ-ꓢꓴ ꓬꓲ ꓖꓳ ꓓꓱ ꓗꓪ ꓟ ꓡꓯꓼ ꓗꓸ ꓡꓯꓼ ꓟꓲ ꓐꓴ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳꓽ ꓐꓯˍ ꓟ ꓠꓬ ꓕꓱ ꓟ ꓗꓪ ꓐꓰ ꓦ ꓡꓱ ꓢꓴ ꓪꓴ-ꓢ ꓤ ꓠꓱ ꓬꓰ-ꓢꓴ ꓟꓲ ꓔꓯ ꓘꓴꓻ ꓓꓰꓽ ꓢꓴ ꓮꓽ ꓙꓵ ꓠꓬ ꓕꓲ ꓦꓲ ꓡ ꓞꓳ ꓙꓲ-ꓢꓴ ꓬꓲ ꓖꓳ ꓓꓱ ꓗꓪ ꓟ ꓡꓯꓼ ꓗꓸ ꓙꓲ-ꓢꓴ ꓬꓲ ꓖꓳ ꓓꓱ ꓗꓪ ꓟ ꓬꓲ ꓟꓯꓸ ꓡꓰ ꓟ ꓕꓱ ꓡꓱ ꓮꓽ ꓡꓲ ꓥꓳ꓿ ꓖꓳ ꓡꓱ ꓗꓹ ꓟ ꓑꓶꓸ ꓓꓴ ꓟꓲ ꓠꓯ ꓗꓪ ꓢꓯꓸ ꓔꓯ ꓕꓯ ꓣꓳ ꓮ ꓡꓲ ꓬꓰ ꓠ ꓗꓹ ꓡ꓿ ꓣꓳ ꓬꓰ ꓠ ꓗꓹ ꓟ ꓠꓬ ꓠꓴ ꓠꓬ ꓖꓳ ꓓꓱ ꓕꓲ ꓘꓳ ꓜꓲ ꓞꓳ ꓥ꓾ ꓠꓴ ꓠꓽ ꓙꓲ-ꓢꓴ ꓘꓳ ꓜꓲ ꓞꓳ ꓥ꓾ ꓠꓴ ꓠꓽ ꓮꓯ ꓙꓰ ꓥ꓾ ꓠꓲꓹ ꓫꓵ ꓠꓬꓲ ꓫꓵ ꓠꓬꓲ ꓫꓵ ꓖꓳ ꓫꓵ ꓖꓳ ꓫꓵ ꓠꓲꓹ ꓟ ꓠꓯꓸꓼ ꓗꓪ ꓕꓱ ꓡꓱ ꓐꓯ ꓥꓳ ꓐꓯ ꓥꓳ ꓐꓯ ꓠꓬ ꓣꓳꓽ ꓟ ꓗꓷ ꓡ ꓟꓽ ꓓ꓿ ꓠꓴ ꓔꓯ ꓟ ꓕꓲ ꓐꓱ ꓐꓱ꓾ ꓥ ꓔꓯ ꓟ ꓕꓲ ꓐꓱ ꓐꓱ ꓕꓽ ꓒꓬꓱꓼ ꓡ ꓟꓽ ꓓ꓿ ꓪꓴ-ꓢ ꓬꓲ ꓟꓴꓽ ꓗꓪ ꓗꓴꓷꓼ ꓗꓪ ꓠꓬ ꓣꓳꓽ ꓪꓽ ꓓꓰꓽ ꓛꓲ ꓓ ꓥ꓿ ꓥ ꓟ ꓑꓶꓸ ꓓꓴ ꓢꓲꓽ ꓫꓬ ꓔꓳ ꓗꓪ ꓡꓳ ꓠꓬ ꓕꓯ ꓪꓴꓸ ꓓꓵ ꓗꓪ ꓝꓸ ꓢ ꓢꓴ ꓠꓬ ꓟꓲꓽ ꓐꓬꓱꓽ ꓘꓶꓽ ꓠꓬ ꓟꓽ ꓫꓱꓸ ꓡꓯꓽ ꓘꓳ꓾ ꓬꓰ ꓓꓳ ꓡ ꓟ ꓟꓲ ꓟꓽ ꓫꓱꓸ ꓡꓯꓽ ꓘꓳ꓾ ꓠꓲꓹ ꓡꓱꓽ ꓟ ꓟꓲ ꓟꓽ ꓫꓱꓸ ꓡꓯꓽ ꓘꓳ꓾ ꓕꓲ ꓐꓱ ꓐꓱ ꓠꓬ ꓟꓴꓽ ꓖꓪꓽ ꓘꓶꓸ ꓓ꓾ ꓕꓲ ꓐꓱ ꓐꓱ ꓠꓬ ꓟꓽ ꓓ꓾ ꓬꓲ ꓫꓵꓹ ꓙꓵꓽ ꓕꓱ ꓡꓱ ꓔ ꓥ ꓟꓲ ꓥꓪ ꓠꓴꓽ ꓕꓱ ꓡꓱ ꓓꓰꓽˍ ꓠꓬ ꓬꓰ-ꓢꓴ ꓟꓲ ꓗꓪ ꓐꓰ ꓓꓰꓽˍ ꓡꓳ ꓐꓰ ꓬꓰ-ꓢꓴ ꓟꓲ ꓔꓯ ꓣꓱꓸ ꓢꓴ ꓘꓴ ꓢꓴ ꓮꓽ ꓙꓵ ꓠꓬ ꓣꓳꓽ ꓣꓳꓽ ꓓꓰꓽ ꓥ ꓪ ꓐꓰ ꓬꓲ ꓓꓽ ꓟ ꓕꓲ ꓗꓪ ꓛꓲ ꓔ ꓓꓴ ꓥ ꓪ꓿ ꓖ-ꓡ-ꓕꓲ-ꓬ ꓕꓳ ꓶ 3 ꓕꓱ 28 ꓝꓲꓸ ꓠꓯꓸꓼ ꓗꓪ ꓡꓳꓸ ꓠꓬ ꓕꓯ ꓙꓲ-ꓢꓴ ꓬꓰ-ꓢꓴ ꓠꓯꓸꓼ ꓗꓪ ꓠꓬ ꓬꓴ-ꓔ ꓡ ꓞꓳ ꓐꓱ ꓓꓴ ꓟꓽ ꓙꓳ꓾ ꓦꓲ-ꓡꓲ ꓡ ꓞꓳ ꓐꓱ ꓓꓴ ꓟꓽ ꓙꓳ꓾ ꓚꓳ ꓑꓸ ꓥ ꓟꓲ ꓓꓳꓽ ꓟꓽ ꓙꓳ ꓥ꓾ ꓚꓳ ꓪꓴꓸ ꓥ ꓕꓱ ꓟ ꓟꓲ ꓓꓳꓽ ꓮꓽ ꓘꓶꓸ ꓙꓳ ꓥ ꓐꓱ ꓓꓴ ꓟꓽ ꓙꓳ꓾ ꓞꓳ ꓑꓸ ꓤ ꓐꓱ ꓓꓴ ꓟꓽ ꓙꓳ꓾ ꓜꓽ ꓟꓶ ꓤ ꓐꓱ ꓓꓴ ꓟꓽ ꓙꓳ꓾ ꓮꓽ ꓙꓵ ꓡꓱꓸꓼ ꓠꓬ ꓙꓲ-ꓢꓴ ꓖꓳ ꓓꓱ ꓗꓪ ꓟ ꓡꓯꓼ ꓗꓸ ꓡꓯꓼ ꓟꓲ ꓐꓴ ꓮꓽ ꓓꓲꓽ ꓥ ꓟ ꓑꓶꓸ ꓓꓴ ꓕꓲ ꓣꓳ ꓛꓳꓽ ꓕꓲ ꓣꓳ ꓠꓬ ꓮ ꓡꓲ ꓗꓪ ꓔꓬ ꓥ ꓟꓲ ꓕꓲ ꓠꓲꓹ ꓕꓲ ꓪꓺꓼ ꓪꓽ ꓘꓴ ꓶꓻ ꓓꓰꓽ ꓙ ꓡꓯꓽ ꓘꓳˍ ꓟ ꓗꓪ ꓮ ꓡꓲ ꓣꓱꓽ ꓙ ꓟꓴ ꓙ ꓡꓯꓽ ꓘꓳ ꓠ ꓗꓹ ꓥ ꓟꓲ ꓠꓲꓹ ꓥꓳ ꓟꓬ ꓥꓳ ꓡꓯꓽ ꓘꓳ ꓠ ꓗꓹ ꓟ ꓬꓲ ꓛꓲ ꓡꓯꓼ ꓔꓶꓸ ꓠ ꓔ ꓟ ꓥ ꓟꓲ ꓬꓲ ꓖꓳ ꓡꓱ ꓔꓲ ꓠꓲ ꓠꓵꓻ ꓠꓲꓹ ꓗꓪ ꓐꓰ ꓣꓱꓽ ꓙ ꓡꓯꓽ ꓘꓳ ꓠ ꓗꓹ꓿ ꓖꓳ ꓓꓱ ꓕꓲ ꓢꓶꓽˍ ꓟ ꓖꓳ ꓓꓱ ꓕꓲ ꓟ ꓪꓴꓸ ꓓꓵ ꓕꓲ ꓢꓶꓽˍ ꓟ ꓖꓳ ꓓꓱ ꓡꓯꓼ ꓗꓸ ꓐꓴ ꓥ ꓟ ꓑꓶꓸ ꓓꓴ ꓣꓳ ꓠꓬ ꓣꓳꓽ ꓠꓲꓽ ꓥ ꓪ ꓐꓰ ꓢꓯꓼ ꓖꓶ ꓠꓲꓹ ꓫꓵ ꓥ꓿ ꓠꓬꓲ ꓘꓶꓽ ꓕꓲ ꓘꓶꓽ ꓗꓪ ꓡꓳꓸ ꓠꓬ ꓕꓯ ꓬꓳ-ꓦ ꓕꓳ ꓶ 6 ꓕꓱ 51 ꓝꓲꓸ ꓗꓪ ꓐꓰ 53 ꓝꓲꓸ ꓗꓪ ꓛꓲ ꓡꓳꓸ ꓟꓳꓼ ꓓꓻˍ ꓡꓳ꓿ 51 53 ꓝꓲꓸ ꓗꓪ ꓥꓪ ꓠꓽ ꓟꓴꓽ ꓗꓪ ꓗꓪ ꓐꓰ ꓬꓯꓼ ꓡ ꓟ ꓑ ꓑ ꓬꓲ ꓢꓯꓸ ꓥ ꓡꓳ꓿ ꓑ ꓑ ꓕꓱ ꓟ ꓜꓽ ꓢꓴ ꓠꓬ ꓕꓲ ꓞꓲꓼ ꓢꓯꓸ ꓔꓬ ꓟꓶˍ ꓥꓳ꓿ ꓝꓮꓲ ꓟꓲ ꓠꓯ ꓡ ꓞꓳ ꓢꓯꓼ ꓟꓬ ꓟꓶ ꓠꓹ ꓟ ꓥꓪ ꓡꓰ ꓖꓶ ꓠꓹ ꓟ ꓑ ꓑ ꓠꓬ ꓥꓪ ꓧꓪꓽ ꓥꓳ ꓐꓯˍ ꓡꓳ꓿ ꓖꓳ ꓡꓱ ꓠꓬ ꓬꓴ-ꓔ ꓡ ꓞꓳ ꓐꓴ ꓡ ꓞꓳ ꓕꓱ ꓟ ꓥꓪ ꓠꓴꓽ ꓔꓯ ꓬꓲ ꓧꓪꓽ ꓖꓶ ꓜꓻ ꓐꓯˍ ꓡ ꓐꓯˍ ꓡꓳ꓿ ꓖꓳ ꓡꓱ ꓠꓬꓲ ꓬꓰ-ꓢꓴ ꓬꓲ ꓪꓽ ꓔꓯ ꓥꓪ ꓕꓱ ꓕꓱ ꓠꓴ ꓪꓽ ꓔꓯ ꓐꓯ ꓖꓶˍ ꓠꓬꓲ ꓠꓴ ꓪꓽ ꓠꓬ ꓡ ꓞꓳ ꓮ ꓐꓲ ꓬꓲ ꓧꓪꓽ ꓟꓽ ꓜꓽ ꓬꓲ ꓫꓵꓽ ꓟꓽ ꓓꓳꓻˍ ꓠꓬ ꓠꓴ ꓪꓽ ꓠꓯꓸꓼ ꓗꓪ ꓕꓲ ꓞꓲꓼ ꓕꓲ ꓑ ꓢꓯꓼ ꓟꓬ ꓟꓽ ꓓꓯꓹ꓿ ꓠꓬꓲꓽ ꓘꓶꓽ ꓕꓲ ꓘꓶꓽ ꓗꓪ ꓐꓯ ꓥꓳ ꓐꓯ ꓠꓬ ꓮ ꓟ ꓕꓲ ꓟ ꓗꓪ ꓮꓸ ꓚꓵꓹ ꓕꓲ ꓐꓴ ꓗꓪ ꓛꓲ ꓟꓶ ꓡꓰ ꓢꓴ ꓮꓽ ꓙꓵ ꓠꓬ ꓪꓴꓽ ꓢꓴ ꓔꓯ ꓠꓬ ꓮꓽ ꓬꓲꓼ ꓐꓯ꓾ ꓣꓳ ꓢꓴ ꓔꓯ ꓠꓬ ꓠꓬꓲ ꓤ ꓐꓯ꓾ ꓬꓲ ꓧꓳꓽ ꓓꓰ ꓟ ꓔꓯ ꓠꓬ ꓬꓲ ꓫ ꓡꓳꓼ ꓐꓯ꓾ ꓬꓲ ꓡꓳꓽ ꓟꓲꓸ ꓐꓯ꓾ ꓕꓱ ꓡꓱ ꓐꓯ ꓥꓳ ꓡꓯ ꓥ꓿ ꓠꓬꓲꓸ ꓟꓲ ꓮ ꓟ ꓕꓲ ꓟ ꓗꓪ ꓐꓰ ꓒꓬꓱꓽ ꓓꓳ ꓡ ꓟ ꓤ ꓠꓱ ꓠꓬ ꓠꓴ ꓮ ꓡꓲ ꓔ ꓡꓲ ꓔ ꓪꓴꓽ ꓡꓰ ꓪꓴꓽ ꓣꓳ ꓡꓰ ꓣꓳ ꓬꓲ ꓪꓴꓸ ꓦꓵ ꓡꓰ ꓦꓵ ꓮꓽ ꓙꓵ ꓡꓱꓸ ꓠꓬ ꓕꓲ ꓠꓱ ꓟ ꓥꓪ ꓠꓴꓽ ꓮ ꓟ ꓤ ꓠꓱ ꓮ ꓟ ꓕꓲ ꓟ ꓟ ꓥꓪ ꓠꓴꓽ ꓥꓪ ꓠꓴꓽ ꓕꓲ ꓘꓶꓻ ꓟ ꓥꓪ ꓠꓴꓽ ꓕꓲ ꓠꓱ ꓟ ꓐꓯ ꓠꓴ ꓟ ꓕꓱ ꓡꓱ ꓐꓯ ꓥꓳ꓿ ꓠꓬꓲꓸ ꓟꓲ ꓣꓳ ꓠꓬ ꓢꓲ ꓒꓽ ꓬꓰ-ꓢꓴ ꓗꓪ ꓐꓰ ꓬꓰ-ꓢꓴ ꓬꓲ ꓧꓪꓽ ꓤ ꓬꓲ ꓫꓵꓽ ꓓꓳ ꓢꓲ ꓠꓲ ꓢꓯꓸ ꓔꓬ ꓕꓯ ꓬꓰ-ꓢꓴ ꓧꓪꓽ ꓬꓰ-ꓢꓴ ꓫꓵꓽ ꓮ ꓟ ꓮꓸ ꓙꓵ ꓓꓳꓻˍ ꓟ ꓡꓰ ꓐꓰ ꓣꓳ ꓬꓰ-ꓢꓴ ꓔꓯ ꓓꓳꓻ ꓔꓬ ꓥ꓿ ꓬꓰ-ꓢꓴ ꓧꓪꓽ ꓬꓰ-ꓢꓴ ꓫꓵꓽ ꓐꓯˍ ꓟ ꓠꓬ ꓬꓳ-ꓦ ꓕꓳ ꓶ 1 ꓕꓱ 1 ꓝꓲꓸ ꓗꓪ ꓬꓲ ꓚꓰꓹ ꓪꓴꓸ ꓗꓪ ꓐꓯ ꓘꓶꓽ ꓙꓳˍ ꓡꓳ꓿ ꓐꓯ ꓘꓶꓽ ꓠꓬ ꓪꓴ-ꓢ ꓐꓰ ꓕꓲ ꓪꓺꓼ ꓔꓬ ꓡꓳ꓿ ꓐꓯ ꓘꓶꓽ ꓠꓬ ꓙꓳˍ ꓟ ꓥ ꓕ ꓑꓳꓸ ꓔꓯ ꓚꓰꓼ ꓢꓴ ꓥ ꓡꓳ ꓐꓰ ꓐꓳ ꓓꓳ ꓡ ꓡꓳ꓿ ꓬꓳ-ꓦ ꓕꓳ ꓶ 1 ꓕꓱ 14 ꓝꓲꓸ ꓗꓪ ꓐꓯ ꓘꓶꓽ ꓠꓬ ꓧꓪꓽ ꓖꓳ ꓓꓱ ꓒꓬꓱꓼ ꓡ ꓡꓳ꓿ ꓬꓰ-ꓢꓴ ꓬꓲ ꓧꓪꓽ ꓬꓲ ꓫꓵꓽ ꓤ ꓐꓯˍ ꓟ ꓠꓬ ꓐꓯ ꓘꓶꓽ ꓕꓱ ꓟ ꓔꓯ ꓐꓯ ꓕꓱ ꓫꓵꓽ꓿ ꓪꓴ-ꓢ ꓬꓲ ꓐꓯ ꓘꓶꓽ ꓟ ꓠꓴ ꓒꓵꓽ ꓛꓳ ꓠꓴ ꓘꓳ ꓣꓴ ꓠꓴ ꓫꓱꓽ ꓙꓰ ꓠꓴ ꓠꓲꓹ ꓟ ꓡꓶꓸ ꓠꓴ ꓧꓪꓸ ꓛꓲ ꓳꓸ ꓟ ꓠꓬ ꓤ ꓦ ꓠꓴ ꓟ ꓥꓳ꓿ ꓠꓸ ꓑꓳ ꓠꓬ ꓠ ꓠꓹ ꓦ ꓥ ꓟꓲ ꓡꓶꓸ ꓓꓳ ꓡ ꓟ ꓛꓳ ꓓꓳ ꓡ ꓟ ꓟꓽ ꓙꓳˍ ꓕꓯ ꓛꓲ ꓔꓱꓹ ꓙ ꓟꓯꓼ ꓚꓳ ꓗꓹ ꓡꓯꓼ ꓫꓸ ꓙ ꓓꓱꓼ ꓚꓳ ꓗꓹ ꓗꓹ ꓕꓴ ꓙ ꓟꓯꓼ ꓚꓳ ꓗꓹ ꓢꓲ ꓪꓴ-ꓢ ꓐꓯ ꓘꓶꓽ ꓟ ꓬꓲ ꓶꓻ ꓟꓯꓻ ꓞꓳ ꓦ ꓟ ꓡꓰ ꓐꓰ ꓗꓹ ꓡꓳ꓿ ꓖꓳ ꓡꓱ ꓥ ꓟꓲ ꓮꓸ ꓫꓵꓹ ꓙꓲ ꓖꓴ ꓟꓽ ꓙꓳ꓿ ꓖꓳ ꓡꓱ ꓥ ꓟꓲ ꓠꓴ ꓑ ꓙꓽˍ ꓟ ꓠꓴ ꓠꓲꓹ ꓟ ꓡꓶꓸ ꓠꓲꓹ ꓟ ꓕꓽ ꓩꓴ ꓐꓯ ꓠꓬ ꓟꓽ ꓩꓴ ꓖꓼ ꓖꓶ ꓐꓯ ꓠꓬ ꓖꓼ ꓖꓶˍ ꓕꓯ ꓳꓸ ꓟ ꓠꓴ ꓜꓽ ꓓꓵꓽ ꓦ ꓟ ꓬꓰ-ꓢꓴ ꓬꓲ ꓧꓪꓽ ꓬꓲ ꓫꓵꓽ ꓜꓽˍ ꓟ ꓡꓰ ꓐꓰ ꓜꓽ ꓓꓵꓽ ꓦ ꓟ ꓪꓴ-ꓢ ꓐꓯ ꓘꓶꓽ ꓗꓪ ꓐꓯˍ ꓟ ꓡꓰ ꓐꓰ ꓠꓴ ꓛꓳ ꓔꓬ ꓕꓯ ꓠꓴ ꓜꓽ ꓓꓵꓽ ꓦ ꓪꓳ꓿ ꓟ-ꓕꓲ 7 ꓕꓱ 21 ꓝꓲꓸ ꓗꓪ ꓥꓪ ꓔꓯ ꓢꓲ ꓒꓽꓳ ꓢꓲ ꓒꓽꓳ ꓘꓴ ꓢꓴ ꓮꓽ ꓙꓵ ꓪꓴ-ꓢ ꓗꓴꓷꓼ ꓗꓪ ꓓꓵꓽ ꓡꓰˍ ꓡꓳ ꓟꓽ ꓥ꓿ ꓟꓴꓽ ꓗꓪ ꓗꓪ ꓟ ꓐꓹ ꓐ ꓠꓲꓹ ꓡꓶꓽ ꓛꓳ ꓢꓴˍ ꓡꓰ ꓓꓵꓽ ꓡꓰ ꓓꓻ ꓥ꓿ ꓐꓹ ꓐ ꓠꓲꓹ ꓡꓶꓽ ꓛꓳ ꓐꓯˍ ꓟ ꓠꓬ ꓑ ꓙꓽˍ ꓟ ꓟꓸ ꓟꓲ ꓔꓯ ꓚꓵ ꓚꓵ ꓠꓴ ꓥ ꓟꓲ ꓖꓳ ꓟ ꓫꓱ ꓫꓱ ꓬꓰ ꓙꓰ ꓒꓵꓽ ꓛꓳ ꓬꓰ ꓳꓸ ꓟ ꓠꓬ ꓜꓽ ꓓꓵꓽ ꓡꓰˍ ꓟ ꓥ ꓪ꓿ ꓬꓲꓼ ꓤ ꓠꓬꓲ ꓤ ꓐꓴ ꓖꓳ ꓡꓱ ꓥ ꓟ ꓑꓶꓸ ꓓꓴ ꓬꓰ-ꓢꓴ ꓬꓲ ꓕꓲ ꓟ ꓔꓯ ꓜꓽ ꓔꓬ ꓓꓳ ꓔꓬ ꓟ ꓑꓶꓸ ꓓꓴ ꓣꓳ ꓠꓬ ꓕꓲ ꓟ ꓡ ꓞꓳ ꓥꓳ꓿ ꓕꓲ ꓗꓳꓸ ꓓꓵˍ ꓟ ꓥꓳ ꓐꓯ ꓓꓴ ꓟ ꓕꓱ ꓗꓪ ꓬꓲ ꓚ ꓟ ꓠꓬ ꓕꓱ ꓡꓱ ꓥ ꓪ꓿ ꓬꓲ ꓗꓹ ꓛꓲ ꓠꓬ ꓕꓱ ꓡꓱ ꓥꓳ꓿ ꓕꓱ ꓟ ꓡꓰ ꓟꓽ ꓞꓲ ꓙ ꓖꓴˍ ꓐꓰ ꓗ ꓘꓶꓽ ꓕꓲ ꓒꓬꓼ ꓗꓪ ꓫꓱꓽ ꓢꓴ ꓝꓲ ꓓꓴ ꓕꓳ ꓶ 4 ꓕꓱ 12 ꓝꓲꓸ ꓗꓪ ꓡꓳꓸ ꓠꓬꓹ ꓕꓯ ꓟꓴꓽ ꓗꓪ ꓠꓯꓸ ꓗꓪ ꓞꓳ ꓤ ꓗꓳ ꓡꓳ ꓗꓪ ꓣꓳ ꓔꓯ ꓢꓯꓼ ꓟꓬ ꓝꓸ ꓠꓹ ꓟ ꓠꓱꓸ ꓐꓯꓼ ꓮꓸ ꓫꓵˍ ꓟꓲ ꓟꓽ ꓖꓶ ꓔ ꓬꓰ-ꓢꓴ ꓕꓲ ꓟ ꓓꓰꓽ ꓥ ꓪ꓿ ꓠꓴ ꓡꓰ ꓬꓰ-ꓢꓴ ꓙ ꓖꓴ ꓫꓱꓽ꓾ ꓠꓴ ꓡꓰ ꓬꓰ-ꓢꓴ ꓗꓹ ꓘꓶꓽ ꓙꓰ꓾ ꓥꓪ ꓡꓰ ꓬꓰ-ꓢꓴ ꓗꓹ ꓘꓶꓽ ꓙꓰ꓿ ꓙ ꓖꓴ ꓠꓬ ꓬꓰ-ꓢꓴ ꓥ ꓡꓳ ꓐꓰ ꓬꓳ-ꓦ ꓕꓳ ꓶ 14 ꓕꓱ 6 ꓝꓲꓸ ꓗꓪ ꓐꓳ ꓔ꓿ ꓮ ꓣꓳ ꓗꓹ ꓘꓶꓽ ꓠꓬ ꓬꓰ-ꓢꓴ ꓥ ꓡꓳ ꓐꓰ ꓬꓳ-ꓦ ꓕꓳ ꓶ 10 ꓕꓱ 9 ꓝꓲꓸ ꓗꓪ 10 ꓕꓱ 9 ꓝꓲꓸ ꓗꓪ ꓐꓳ ꓔ꓿ ꓣꓳ ꓙꓲˍ ꓟ ꓙ ꓖꓴ ꓕꓱ ꓟ ꓠꓬ ꓗꓹ ꓘꓶꓽ ꓖꓶ ꓬꓰ-ꓢꓴ ꓗꓪ ꓚꓳꓸ ꓓꓵꓽ ꓠ ꓔ꓾ ꓙ ꓖꓴ ꓖꓶ ꓬꓰ-ꓢꓴ ꓚꓱꓽ ꓟ ꓔꓯ ꓫꓱꓽ ꓖꓰ ꓠ ꓔ꓿ ꓖꓳ ꓕꓯ ꓢꓲˍ ꓡꓰ ꓪꓴ-ꓢ ꓬꓲ ꓗꓴꓷꓼ ꓗꓪ ꓛꓲ ꓓ꓿ ꓙ ꓖꓴ ꓕꓲ ꓚꓱꓹˍ ꓖꓰ ꓢꓴ ꓗꓹ ꓘꓶꓽ ꓕꓲ ꓒꓬꓼ ꓓꓵꓽ ꓢꓴ ꓮꓽ ꓙꓵ ꓠꓬ ꓣꓳꓽ ꓪꓽ ꓓꓰꓽ ꓥꓳ꓾ ꓕꓲ ꓟꓹ ꓓꓰꓽ ꓥꓳ꓾ ꓕꓲ ꓚꓱꓹˍ ꓓꓰꓽ ꓥꓳ꓾ ꓕꓲ ꓢꓯꓼ ꓓꓰꓽ ꓥꓳ꓿ ꓠꓬꓲꓸ ꓟꓲ ꓣꓳ ꓪꓽ ꓘꓴ ꓬꓲ ꓟꓶꓽ ꓢꓰꓹ ꓓꓯ ꓥ ꓟꓲ ꓥꓪ ꓠꓴꓽ ꓕꓱ ꓡꓱ ꓓꓰꓽˍ ꓠꓬ ꓪꓴ-ꓢ ꓟꓲ ꓗꓪ ꓐꓰ ꓓꓰꓽˍ ꓡꓳ꓿ ꓮꓽ ꓟ ꓡꓰ ꓟꓽ ꓐꓯˍ꓿ ꓥꓪ ꓠꓴꓽ ꓕꓱ ꓡꓱ ꓓꓰꓽˍ ꓠꓬ ꓟꓴꓽ ꓗꓪ ꓝꓲ ꓓꓴ ꓟꓲ ꓗꓪ ꓐꓰ ꓓꓰꓽˍ ꓡꓳ ꓟꓲ ꓟꓽ ꓐꓯ꓿ ꓢꓲꓽ ꓫꓬ ꓟ ꓟꓲ ꓗꓪ ꓐꓰ ꓓꓰꓽˍ ꓡꓳ ꓟꓲ ꓟꓽ ꓐꓯ꓿ ꓮꓸ ꓫꓵ ꓟꓲ ꓗꓪ ꓐꓰ ꓬꓰ-ꓢꓴ ꓟꓲ ꓗꓪ ꓐꓰ ꓓꓰꓽˍ ꓡꓳ꓿ ꓬꓰ-ꓢꓴ ꓟꓬꓱ ꓕꓲ ꓟ ꓕꓲ ꓣꓳ ꓚꓲˍ ꓟ ꓪꓴꓸ ꓗꓪ ꓪꓴꓸ ꓟ ꓔꓯ ꓜꓱꓽ ꓢꓲ ꓠꓲ ꓐꓹ ꓐ ꓔꓯ ꓬꓲ ꓢꓯꓼ ꓟ ꓬꓰ-ꓢꓴ ꓠꓲ ꓢꓯꓸ ꓟ ꓕꓴ ꓪꓴ ꓡ ꓕꓽ ꓢꓲ ꓠꓲ ꓘꓳ ꓣꓴ ꓠꓹ ꓟ ꓐꓯ ꓘꓶꓽ ꓕꓲ ꓟ ꓥ ꓐꓷ꓿ ꓖꓳ ꓠꓬꓲ ꓬꓰ-ꓢꓴ ꓕꓲ ꓚꓱꓹˍ ꓗꓪ ꓬꓰ-ꓢꓴ ꓕꓲ ꓟ ꓗꓪ ꓕꓲ ꓒꓬꓽ ꓗꓪ ꓓꓵꓽ ꓢꓲ ꓠꓬ ꓮꓽ ꓙꓵ ꓠꓬ ꓣꓳ ꓕꓲ ꓦꓲ ꓡ ꓞꓳ ꓕꓲ ꓟ ꓕꓲ ꓥꓳ ꓐꓯˍ ꓟ ꓔꓯ ꓕꓽ ꓟꓲ ꓡꓰ ꓝꓲ꓿ ꓬꓲ ꓟꓶ ꓕꓲ ꓘꓶꓽ ꓗꓪ ꓬꓲ-ꓩꓴ-ꓢꓳ 4 ꓕꓱ 30 ꓝꓲꓸ ꓗꓪ ꓡꓳꓸ ꓠꓬ ꓕꓯ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓪꓴ-ꓢ ꓬꓲ ꓢꓲꓽ ꓫꓬ ꓟ ꓦ ꓔꓯ ꓠꓲꓹ ꓟ ꓕꓽ ꓫꓸ ꓡꓰ ꓝꓲ ꓐꓰ ꓐꓳ ꓔ ꓡꓳ꓿ ꓫꓴꓹ ꓣꓴˍ ꓟ ꓦꓬꓼ ꓠꓬꓲ ꓗꓪ ꓛꓲ ꓔꓳꓹ ꓠꓷꓼ ꓔ ꓢꓴ ꓐꓯˍ ꓟ ꓠꓬ ꓠꓴ ꓠꓯꓸꓼ ꓗꓪˍ ꓟꓲ ꓥꓪ ꓠꓯꓸꓼ ꓗꓪˍ ꓟꓲ ꓪꓴ-ꓢ ꓬꓲ ꓦ ꓪꓴꓸ ꓕꓲ ꓟ ꓟ ꓓꓰꓽ ꓥꓳ꓿ ꓪꓴ-ꓢ ꓦ ꓠꓬ ꓮ ꓟꓬ ꓣꓳ ꓠꓯꓸꓼ ꓗꓪ ꓔꓬ ꓥ ꓟꓲ ꓢꓲꓽ ꓫꓬ ꓟ ꓦ ꓐꓯˍ ꓟ ꓓꓴ ꓟ ꓠꓬ ꓠꓴ ꓔꓯˍ ꓟꓲ ꓖꓳ ꓕꓲ ꓟ ꓟ꓾ ꓥꓪ ꓔꓯˍ ꓟꓲ ꓖꓳ ꓕꓲ ꓟ ꓟ꓿ ꓐꓹ ꓐ ꓮ ꓐꓲ ꓪꓴ-ꓢ ꓠꓬ ꓢ ꓟꓽ ꓧꓽ ꓠꓹ ꓟ ꓐꓰ ꓕꓲ ꓡꓰ ꓮꓽ ꓠꓱ ꓮꓸ ꓓꓯ ꓦꓬꓼ ꓠꓬꓲ ꓗꓪ ꓠꓬ ꓪꓴ-ꓢ ꓠꓬ ꓞꓳ ꓤ ꓐꓰ ꓔꓬ ꓥ꓿ ꓮ ꓪꓴꓸ ꓗꓪ ꓚꓳꓸ ꓠꓬ ꓟꓶ ꓝꓴꓲ ꓬꓰ ꓡ ꓟ ꓑꓶꓸ ꓓꓴ ꓞꓳ ꓤ ꓐꓴ ꓟꓽ ꓙꓲˍ ꓟ ꓗ ꓡ ꓕꓽ ꓟꓷꓽ ꓠꓷꓹ ꓝꓸ ꓢꓴ ꓐꓴ ꓡꓯꓼ ꓫꓵ ꓝꓲ ꓣꓳ ꓠꓲ ꓪꓴ-ꓢ ꓬꓲ ꓪꓽ ꓔꓯ ꓫꓸ ꓕꓱ ꓥ꓿ ꓖꓳ ꓟ ꓗꓸ ꓠꓯꓸ ꓬꓰ-ꓢꓴ ꓡ꓾ ꓬꓰ-ꓢꓴ ꓡ ꓢꓲ ꓶꓼ ꓓꓳ ꓫꓱꓹ ꓓꓳ ꓟꓸ ꓖꓶ ꓡ꓿ ꓪꓴ-ꓢ ꓟ ꓖꓪ ꓞꓳ ꓤ ꓐꓬ ꓔꓯ ꓗꓷ ꓶ ꓡꓰ ꓕꓯ ꓬꓰ-ꓢꓴ ꓕꓲ ꓧꓪꓸ ꓡ꓾ ꓬꓰ-ꓢꓴ ꓟꓴꓽ ꓗꓪ ꓓꓯ ꓗꓸ ꓠꓯꓸ 10 ꓠꓬꓲ ꓕꓯ ꓢꓲꓽ ꓫꓬ ꓟ ꓦ ꓝꓮꓲ ꓕꓲ ꓧꓪꓸ ꓡ꓿ ꓪꓴ-ꓢ ꓠꓬ ꓢ ꓣꓳ ꓟ ꓠꓬ ꓕꓯˍ ꓟꓲ ꓞꓳ ꓤ ꓐꓰ ꓕꓲ ꓪꓺꓼ ꓔꓬ ꓫꓵꓽ ꓥ ꓪ ꓐꓯˍ ꓟ ꓢꓷꓸ ꓡꓰ ꓓꓴ ꓙꓳˍ꓿ ꓕꓲ ꓗꓪ ꓠꓬꓲꓸ ꓟꓲ ꓢꓲꓽ ꓫꓬ ꓟ ꓥ ꓟꓲ ꓣꓳ ꓠꓯꓸꓼ ꓗꓪ ꓔꓬ ꓪꓴ-ꓢ ꓬꓲ ꓔꓯ ꓫꓱꓸ ꓖꓶ ꓠꓲꓹ ꓫꓵ ꓝꓲ꓾ ꓬꓲ ꓔꓯ ꓪꓽ ꓘꓴ ꓝꓲ ꓠꓲꓹ ꓫꓵ꓾ ꓣꓳ ꓠꓲꓹ ꓟ ꓗꓪ ꓡꓱꓼ ꓖꓶ ꓡ꓾ ꓣꓳ ꓠꓲꓹ ꓟ ꓗꓪ ꓓꓵꓽ ꓙ ꓛꓲ ꓡ꓿ ꓠꓬꓲꓸ ꓟꓲ ꓥꓪ ꓠꓽ ꓪꓴ-ꓢ ꓤ ꓠꓱ ꓥ꓾ ꓪꓴ-ꓢ ꓔꓯ ꓪꓽ ꓪꓴꓽ ꓘꓴ ꓠ ꓔ ꓮꓸ ꓫꓵ ꓗꓪ ꓥ ꓟꓲ ꓪꓴ-ꓢꓺꓳ ꓥꓪ ꓟꓶ ꓕꓱ ꓗꓪ ꓠꓴ ꓤ ꓠꓴ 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 ꓮꓸ ꓟꓲꓽ ꓮꓸ ꓐꓲ ꓕꓱ ꓗꓪ ꓙꓰ ꓚꓪ ꓥ꓿ ꓠꓴ ꓠꓬꓲ ꓙ ꓡꓯ ꓐꓯˍ ꓟ ꓬꓲ ꓔꓯ ꓠꓲꓹ ꓟ ꓪꓴꓽˍ ꓟ ꓦ ꓡꓱ ꓐꓳˍ ꓟ ꓠꓲꓹ ꓟ ꓣꓳ ꓠꓯꓸꓼ ꓗꓪ ꓓꓵꓽ ꓙ ꓛꓲ ꓡ ꓝꓲˍ ꓟ ꓠꓬ ꓢꓲꓽ ꓫꓬ ꓟ ꓠꓲ ꓕꓱ ꓡꓱ ꓥꓳ꓿ ꓠꓬꓲꓸ ꓟꓲ ꓕꓲ ꓗꓪ ꓜꓲꓼ ꓓꓴ ꓕꓲ ꓟ ꓙꓳˍ ꓥ ꓐꓯˍ ꓟ ꓗꓪ ꓟꓲ ꓮ ꓣꓳ ꓖꓶ ꓠꓲ ꓐꓳ ꓠꓲ ꓗꓪ ꓙꓰ ꓢꓲ ꓠꓲ ꓪꓽ ꓘꓴ ꓠꓬꓲ ꓗꓪ ꓙꓰ ꓡꓯ ꓐꓲ ꓠꓴ ꓔꓯ ꓓꓵꓽ ꓙ ꓠꓲꓹ ꓟ ꓠꓯꓸꓼ ꓗꓪ ꓗꓸ ꓧꓪꓸ ꓛꓲ ꓡ ꓝꓲ ꓢꓲ ꓪꓴ-ꓢ ꓬꓲ ꓦ ꓥꓳ꓿ ꓖꓳ ꓡꓱ ꓟꓽ ꓥ ꓠꓬ ꓣꓳ ꓕꓱ ꓗꓪ ꓡ ꓠꓲꓹ ꓟꓽ ꓫꓵ ꓡ ꓟꓲ ꓡ ꓟꓽ ꓐ ꓡ꓿ ꓪꓴ-ꓢ ꓬꓲ ꓦ ꓡꓰ ꓚꓵꓹ ꓧꓳꓽ ꓡ ꓢꓲ ꓕꓱ ꓗꓪ ꓬꓲ ꓜꓲꓼ ꓓꓴ ꓗꓪ ꓦ ꓡꓱ ꓢꓴ ꓐꓴ ꓕꓲ ꓠꓲꓹ ꓕꓲ ꓪꓺꓼ ꓪꓽ ꓡꓯꓽ ꓘꓳˍ ꓟ ꓜꓲ ꓡꓯꓽ ꓘꓳˍ ꓟ ꓕꓲ ꓛꓳꓽ ꓫꓱꓸ ꓡꓯꓽ ꓘꓳˍ ꓟ ꓗꓪ ꓔ ꓡ ꓟ ꓠꓬ ꓮꓽ ꓙꓵ ꓡꓱꓸꓼ ꓠꓬ ꓕꓲ ꓟ ꓕꓲ ꓥ ꓟ ꓑꓶꓸ ꓓꓴ ꓣꓳꓽ ꓡꓰ ꓥ ꓟ ꓑꓶꓸ ꓓꓴ ꓬꓲ ꓖꓳ ꓡꓱ ꓒꓬꓱꓼ ꓡ ꓪꓳ ꓫꓵꓽ ꓥ ꓪ ꓐꓯ ꓢꓯꓼ ꓖꓶ ꓡꓯꓽ ꓘꓳˍ ꓥ꓿ ꓮ ꓕꓯ ꓠꓬ ꓖꓳ ꓡꓱ ꓥ ꓟ ꓑꓶꓸ ꓓꓴ ꓠꓬꓲꓸ ꓟꓲ ꓣꓳꓽ ꓠꓬ ꓮ ꓡꓲ ꓕꓲ ꓛꓱꓽ ꓗꓪ ꓟꓸ ꓒ ꓮ ꓡꓲ ꓕꓲ ꓜꓴꓻ ꓠꓲ ꓮ ꓡꓲ ꓢꓯꓼ ꓕꓵꓼ ꓔꓬ ꓡꓰ ꓔꓬ ꓘꓴ ꓜꓲ ꓞꓳ ꓮ ꓡꓲ ꓕꓲ ꓟ ꓗꓪ ꓔꓬ ꓡꓰ ꓔꓬ ꓪꓴ-ꓢ ꓐꓯ ꓘꓶ 64 ꓑꓶ ꓟ ꓔꓯ ꓘꓳ ꓣꓴ ꓢꓲ ꓡꓯꓼ ꓐꓳ ꓔꓶꓸ ꓓꓴ ꓗꓪ ꓫꓵꓻ ꓙ ꓗꓷ ꓟ ꓐꓹ ꓐ ꓪꓴ-ꓢ ꓬꓲ ꓤ ꓔꓲ ꓬꓰ-ꓢꓴ ꓙꓲ-ꓢꓴ ꓔꓯ ꓣꓳ ꓢꓲ ꓮꓽ ꓙꓵ ꓠꓬ ꓣꓳ ꓠꓬ ꓕꓲ ꓦꓬꓼ ꓡ ꓞꓳ ꓥ ꓪ꓿ ꓖꓳ ꓡꓱ ꓥ ꓟ ꓑꓶꓸ ꓓꓴ ꓮꓸ ꓫꓵ ꓗꓪ ꓟꓲ ꓐꓱꓻ ꓡꓯꓽ ꓘꓳ ꓒꓯꓼ ꓡꓯꓽ ꓘꓳ ꓦꓰꓼ ꓡꓯꓽ ꓘꓳ ꓓꓴ ꓮꓸ ꓫꓵˍ ꓟꓲ ꓟꓽ ꓙꓳ꓿ ꓪꓴ-ꓢ ꓡꓰ ꓬꓰ-ꓢꓴ ꓡꓰ ꓣꓳ ꓕꓲ ꓟ ꓡꓰ ꓥ ꓕꓯ ꓬꓲ ꓥꓪ ꓔꓯ ꓖꓶ ꓡ ꓢꓴˍ ꓟꓲ ꓕꓲ ꓟ ꓡꓰ ꓒꓬꓱꓼ ꓡ ꓠꓹ ꓟ ꓬꓲꓻ ꓙ ꓐꓯˍ ꓟ ꓡꓰ ꓐꓰ ꓣꓳ ꓐꓴ ꓥ ꓟꓲ ꓕꓲ ꓟ ꓡꓰ ꓗꓪ ꓐꓰ ꓗꓳꓸ ꓑꓳꓸ ꓕꓶꓸ ꓓꓳ ꓬꓰ ꓠꓹ ꓟ ꓬꓲ ꓗꓪ ꓗꓪ ꓠꓹ ꓟ ꓬꓲ ꓧꓹ ꓧꓹ ꓠꓹ ꓟ ꓬꓲ ꓟꓬ ꓡꓰ ꓕꓽ ꓘꓳ ꓐꓯ ꓢꓲ ꓠꓲ ꓟꓸ ꓟꓲ ꓬꓲ ꓚꓰ ꓟ ꓢꓯꓼ ꓖꓶˍ ꓟ ꓠꓬ ꓕꓱ ꓗꓪ ꓥꓳ꓿